ꓮꓽ ꓛꓵ ꓢꓶ ꓧꓪ ꓧꓪ ꓠꓬꓲ ꓠꓬꓲ ꓫꓬꓹ ꓕꓳ ꓬꓲ ꓠꓹ ꓟ ꓝꓲ ꓠꓬ ꓡꓴꓽ ꓘꓹ ꓔꓳ ꓶ 2 ꓕꓱ 22 ꓝꓲ ꓗꓪ ꓐꓰ 35 ꓝꓲ ꓗꓪ ꓛꓲ ꓵ ꓥꓳ꓿ ꓟꓳ-ꓫꓲ ꓙꓽ ꓗ ꓔꓯ ꓛꓳ ꓢꓲ ꓢꓲ ꓫꓬ ꓡꓲ ꓝꓲ ꓟ ꓦꓬꓼ ꓠꓬꓲ ꓐꓲ ꓡ ꓕꓯ ꓟ-ꓡꓲ ꓐꓰ ꓬꓳ-ꓢꓷ ꓠꓬ ꓤ ꓠꓱ ꓤ ꓔꓯ ꓟꓰ ꓔ ꓢꓲ ꓪꓴ-ꓢ ꓔꓯ ꓔꓲ ꓚꓰꓸ ꓖꓶ ꓠꓹ ꓟ ꓙꓰ-ꓣꓴ-ꓢ-ꓡꓱ ꓗꓪ ꓓꓯ ꓙꓰ ꓡꓳ꓿ ꓬꓲ ꓪꓽ ꓠꓬ ꓢꓲ ꓒꓽ ꓙꓽ ꓗ ꓗꓪ ꓐꓰ ꓔ ꓟ ꓡꓰ ꓐꓰ ꓮꓸ ꓖꓴ ꓕꓲ ꓜꓴ ꓥ ꓠꓬ ꓓꓵꓽ ꓑꓶ ꓤ ꓠꓬꓲ ꓟ ꓪꓴ-ꓢ ꓔꓯ ꓔꓲ ꓖꓶ ꓬꓰ ꓡꓳ꓿ ꓖꓳ ꓕꓯ ꓙꓰ-ꓣꓴ-ꓢ-ꓡꓱ ꓗꓪ ꓢꓲ ꓟꓲ ꓟꓬꓱ ꓔ ꓢꓴ ꓕꓲ ꓣꓳ ꓔꓬ ꓡꓳ꓿ ꓬꓲ ꓠꓬ ꓙꓲ ꓫꓬ ꓟ ꓐꓰ ꓠꓲꓹ ꓒꓴ ꓠꓲꓹ ꓡꓱ ꓢꓴ ꓥ ꓢꓲ ꓬꓲ-ꓢꓷ-ꓡꓰ ꓔꓯ ꓠꓲꓹ ꓗꓴꓸ ꓖꓶ ꓡ ꓢꓴ ꓔꓯ ꓟꓴ ꓠꓬꓹ ꓔꓬ ꓢꓴ ꓥ ꓢꓲ ꓠꓬꓲ ꓙꓲ ꓫꓬ ꓟ ꓦ ꓠꓬ ꓬꓲ ꓐꓰ ꓔꓬ ꓡꓳ꓿ ꓢꓲ ꓒꓽ ꓬꓲ ꓙꓲ-ꓢꓴ ꓔꓯ ꓟꓽ ꓟꓳꓻ ꓔ ꓑꓳ ꓠꓴ ꓠꓬ ꓟꓽ ꓫꓵ ꓐꓰ ꓙꓲ ꓫꓬ ꓟ ꓦ ꓡꓰ ꓬꓲ ꓔꓯ ꓟꓳꓻ ꓖꓶ ꓔ ꓟ ꓥ ꓡꓳ꓿ ꓬꓲ ꓠꓬ ꓙꓲ ꓫꓬ ꓟ ꓦ ꓡꓰ ꓬꓲ ꓔꓯ ꓬꓲ ꓠꓬꓲꓸ ꓖꓶ ꓟ ꓔꓯ ꓛꓳ ꓢꓲ ꓙꓲ ꓫꓬ ꓦꓲ ꓗꓪ ꓓꓶ ꓡꓰ ꓡꓳ꓿ ꓬꓰ-ꓢꓴ ꓬꓲ ꓐꓹ ꓐ ꓟꓹ ꓟ ꓠꓬ ꓙꓲ ꓗ ꓗꓪ ꓟ ꓗ ꓫꓵ ꓔꓯ ꓛꓳ ꓢꓲ ꓤ ꓠꓱ ꓤ ꓔꓯ ꓙꓲ ꓫꓬ ꓦꓲ ꓗꓪ ꓔꓯ ꓓꓶ ꓡ ꓕꓯ ꓢꓲ ꓟꓲ ꓠꓬ ꓬꓰ-ꓢꓴ ꓔꓯ ꓬꓲ ꓡꓰ ꓗꓳ ꓗꓪ ꓔꓯ ꓔ ꓢꓲ ꓪꓴ-ꓢ ꓔꓯ ꓫꓱꓸ ꓖꓶ ꓢꓲ ꓠꓬꓲ ꓢꓲ ꓒꓽꓳ ꓠꓴ ꓐꓯ ꓟ ꓡꓰ ꓐꓰ ꓮ ꓟꓶ ꓠꓴ ꓛꓳ ꓑ ꓥꓪ ꓔꓯ ꓧꓪꓸ ꓧꓪꓸ ꓐꓰ ꓙꓲ ꓝꓲ ꓡꓯ꓿ ꓠꓴ ꓡꓰ ꓞꓳ ꓫꓵꓽ ꓐꓴ ꓟꓲ ꓕꓯ ꓗꓪ ꓙꓽ ꓖꓶ ꓔ ꓟ ꓠꓴ ꓫꓴꓹ ꓣꓴ ꓟ ꓣꓱꓽ ꓛꓰ ꓔꓯ ꓟꓳꓻ ꓟꓳꓻ ꓪ ꓡꓰꓳ꓿ ꓬꓲ ꓠꓬ ꓐꓶꓽ ꓞꓳ ꓔꓯ ꓡꓬꓸ ꓖꓶ ꓟ ꓠꓬꓲ ꓟꓳꓻ ꓓꓴ ꓥ ꓢꓲ ꓠꓴ ꓑ ꓫꓬꓼ ꓬꓲ-ꓢꓷ-ꓡꓰ ꓐꓴ ꓟꓬꓱ ꓓꓳꓽ ꓥ ꓡꓳ ꓐꓯ ꓡꓳ꓿ ꓖꓳ ꓡꓱ ꓠꓬ ꓬꓰ-ꓢꓴ ꓔꓯ ꓖꓴ ꓟ ꓐꓯ ꓘꓶ ꓕꓱ ꓟ ꓗꓪ ꓐꓰ ꓬꓲ ꓐꓹ ꓐ ꓟꓹ ꓟ ꓠꓬ ꓓꓳꓽ ꓙ ꓟꓶ ꓡꓳ꓿ ꓢꓲ ꓟꓲ ꓡꓰ ꓬꓲ ꓪꓽ ꓔꓯ ꓶꓻ ꓥꓳ ꓙꓱꓽ ꓖꓶ ꓢꓲ ꓬꓲ ꓟꓹ ꓟ ꓟ-ꓡꓲ ꓔꓯ ꓠ ꓠꓹ ꓤ ꓠꓱ ꓕꓱ ꓟ ꓠꓬ ꓬꓲ-ꓢꓷ-ꓡꓰ ꓮꓽ ꓟꓬꓹ ꓣꓳ ꓔꓯ ꓙꓳ ꓟꓶ ꓢꓲ ꓠꓹ ꓟ ꓐꓰ ꓝꓮꓲ ꓮꓽ ꓟꓬꓹ ꓣꓳ ꓔꓯ ꓡꓱꓸ ꓖꓶ ꓢꓲ ꓠꓹ ꓟ ꓪꓴ-ꓢ ꓡꓰ ꓢꓰ ꓚꓰ ꓔ ꓟ ꓥ ꓡꓳ꓿ ꓬꓲ ꓠꓽ ꓢꓲ ꓡꓰ ꓔꓳꓹ ꓡ ꓟ ꓢꓲ ꓡꓰ ꓓꓴ ꓒꓬꓱꓼ ꓡ ꓥꓳ꓿ ꓝꓮꓲ ꓬꓲ ꓠꓬ ꓮꓽ ꓟꓬꓹ ꓣꓳ ꓓꓳꓽ ꓙ ꓟ ꓔꓯ ꓟꓳꓸ ꓖꓶ ꓓꓳ ꓡ ꓝꓲ ꓠꓹ ꓟ ꓪꓴ-ꓢ ꓡꓰ ꓢꓰ ꓚꓰ ꓔ ꓟ ꓥ ꓡꓳ꓿ ꓠꓴ ꓠꓲꓹ ꓟ ꓔꓯ ꓟꓲ ꓬꓲ ꓑꓶꓸ ꓓꓴ ꓮꓸ ꓕꓽ ꓪꓴꓸ ꓒꓲ ꓡꓰ ꓗꓸ ꓙ ꓙꓰ ꓟ ꓡꓰ ꓐꓰ ꓗꓸ ꓬꓲꓼ ꓡ ꓥꓳ ꓐꓯ ꓡꓳ꓿ ꓮ ꓟꓶ ꓣꓳ ꓗꓹ ꓟ ꓠꓬ ꓪꓴ-ꓢ ꓓꓳ ꓫꓱ ꓓꓳ ꓗꓪ ꓐꓰ ꓥ ꓡꓳ꓿